ᱪᱟᱱᱟ ᱵᱟᱹᱧ ᱢᱮᱰᱮ ᱛᱮᱱ ᱫᱤᱭᱳ᱾ ᱠᱩᱲᱤ ᱠᱚᱣᱟᱜ ᱪᱮᱦᱨᱟ ᱨᱮᱜᱮ ᱱᱚᱡᱚᱨ ᱴᱚᱜ ᱛᱟᱢ, ᱠᱩᱲᱤ ᱠᱚᱣᱟᱜ ᱪᱮᱦᱨᱟ ᱨᱮᱜᱮ ᱱᱚᱡᱚᱨ ᱞᱟᱜᱟᱣ ᱛᱟᱢ᱾ ᱡᱚᱦᱟᱨ ᱡᱚᱦᱟᱨ ᱡᱩᱲᱤ ᱠᱚ, ᱮᱱᱫᱚ ᱛᱤᱥᱤᱝ ᱮ video ᱨᱮᱫᱚ ᱮᱥᱩᱜᱮ ᱵᱟᱹᱲᱤᱭᱮᱱ video ᱞᱤᱝ ᱟᱹᱜᱩ ᱠᱮᱰᱮ ᱡᱩᱲᱤ ᱠᱚ᱾ ᱛᱤᱥᱤᱝ ᱫᱚ ᱟᱵᱩ ᱮ ᱡᱚᱱᱮᱱ 2023 ᱢᱩᱪᱟᱹᱫ ᱢᱩᱪᱟᱹᱫ ᱨᱮᱱ ᱫᱚ ᱚᱠᱚᱭ ᱚᱠᱚᱭ ᱛᱮᱠᱚ ᱫᱩᱨᱮᱝ ᱠᱚ ᱮᱥᱩ ᱡᱚᱵᱚᱨᱫᱚᱥᱛ ᱪᱟᱞᱟᱣ ᱟᱠᱟᱱᱟ ᱡᱩᱲᱤ ᱠᱚ᱾ ᱮᱱᱫᱚ ᱮᱱ video ᱠᱚ ᱨᱮᱭᱟᱜ ᱠᱷᱚᱵᱚᱨ ᱠᱚ ᱛᱤᱥᱤᱝ ᱫᱚᱞᱤᱝ ᱠᱟᱡᱤᱱᱚ ᱟᱵᱩ ᱮ singer ᱠᱚᱣᱟᱜ ᱠᱷᱚᱵᱚᱨ ᱠᱚᱞᱤᱝ ᱟᱹᱜᱩ ᱛᱚᱨᱟ ᱡᱩᱲᱤ ᱠᱚ᱾ ᱮᱱ ᱱᱮᱱ 2023 ᱢᱩᱪᱟᱹᱫ ᱢᱩᱪᱟᱹᱫ ᱨᱮ ᱟᱵᱩ ᱮ ᱯᱩᱨᱛᱤ star ᱮᱱᱛᱮ ᱰᱟᱸᱰᱚᱢ star ᱵᱟᱭᱦᱚ ᱫᱟᱫᱟ ᱛᱮᱠᱚ ᱮᱥᱩ ᱜᱮ ᱫᱩᱨᱮᱝ ᱠᱚ ᱮᱥᱩ ᱡᱚᱵᱚᱨᱫᱚᱥᱛ ᱪᱟᱞᱟᱣ ᱟᱠᱟᱱ ᱜᱮᱭᱟ ᱡᱩᱲᱤ ᱠᱚ᱾ ᱟᱫᱟᱱ ᱜᱮ ᱟᱵᱩ ᱛᱩᱨᱟᱝ ᱟᱵᱩ ᱮ ᱯᱩᱨᱛᱤ star ᱮᱱᱛᱮ ᱰᱟᱸᱰᱚᱢ star ᱵᱟᱭᱦᱚ ᱫᱟᱫᱟ ᱛᱮᱠᱚ ᱮᱥᱩ ᱜᱮ ᱱᱩᱛᱩᱢ ᱠᱚ ᱠᱟᱢᱟᱣ ᱥᱤᱠᱟ ᱠᱮᱫ ᱜᱮ᱾ ᱱᱮᱱ 2023 ᱢᱩᱪᱟᱹᱫ ᱢᱩᱪᱟᱹᱫ ᱨᱮ ᱮᱥᱩ ᱡᱚᱵᱚᱨᱫᱚᱥᱛ ᱟᱠᱚᱣᱟᱜ ᱱᱩᱛᱩᱢ ᱜᱮ ᱪᱟᱨᱪᱤᱛ ᱨᱮᱜᱮ ᱪᱟᱞᱟᱣ ᱟᱠᱟᱱ ᱜᱮᱭᱟ ᱵᱚ᱾ ᱟᱫᱟᱱ ᱰᱟᱸᱰᱚᱢ star ᱵᱚᱛᱤᱭᱚ ᱛᱤᱠᱤᱱ ᱮᱥᱩ ᱜᱮ ᱡᱚᱵᱚᱨᱫᱚᱥᱛ ᱢᱮᱱᱫᱚ ᱟᱹᱠᱤᱱᱮ ᱟᱭᱟᱨ ᱪᱤ ᱞᱮᱠᱟ ᱠᱤᱱ ᱯᱨᱚᱥᱤᱫᱷ ᱞᱮᱱᱟ, ᱮᱱ ᱞᱮᱠᱟ ᱜᱮᱠᱤᱱ ᱯᱨᱚᱥᱤᱫᱷᱚ ᱞᱮᱠᱟᱞᱤᱧ ᱟᱫᱟᱭ ᱟᱫᱟᱭ ᱛᱮᱱᱟ᱾ ᱱᱮᱱ 2024 ᱨᱮᱫᱚ ᱤᱱᱠᱟᱞᱤᱧ ᱟᱫᱟ ᱠᱤᱱ ᱛᱮᱱᱟ ᱟᱵᱩᱭᱟᱜ ᱰᱟᱸᱰᱚᱢ star ᱵᱚᱛᱤᱭᱚ ᱛᱤᱠᱤᱱ ᱮᱥᱩ ᱜᱮ ᱢᱟᱡᱟᱱ ᱢᱟᱡᱟᱱ ᱫᱩᱨᱮᱝ ᱠᱚᱠᱤᱱ ᱟᱹᱜᱩ ᱥᱮᱴᱮᱨ ᱛᱮᱱᱟ᱾ ᱢᱮᱱᱫᱚ ᱯᱩᱨᱛᱤ star ᱵᱚᱛᱤᱭᱚ ᱛᱤᱠᱤᱱ ᱱᱮᱱ 2024 ᱨᱮ ᱟᱵᱤᱱᱟᱜ ᱫᱷᱩᱢ ᱢᱟᱪᱟ ᱦᱚᱭᱮ ᱣᱟᱞᱟ ᱫᱩᱨᱮᱝ ᱵᱮᱱ ᱟᱹᱜᱩ ᱥᱮᱴᱮᱨ ᱞᱮᱠᱟᱞᱤᱧ ᱟᱫᱟ ᱵᱮᱱ ᱛᱮᱱᱟ᱾ ᱢᱟᱨᱮᱱ ᱫᱚ ᱡᱩᱲᱤ ᱠᱚ ᱱᱟ ᱟᱵᱩ ᱡᱚ ᱯᱩᱨᱛᱤ star ᱮᱱᱛᱮ ᱰᱟᱸᱰᱚᱢ star ᱮᱱᱛᱮ ᱵᱟᱭᱦᱚ ᱫᱟᱫᱟ ᱛᱮᱠᱚ ᱢᱤᱭᱮᱱ ᱢᱤᱭᱮ ᱫᱩᱨᱮᱝ ᱵᱚ ᱟᱭᱩᱢᱮ ᱮᱱᱛᱮ ᱟᱠᱚᱣᱟᱜ ᱫᱩᱨᱮᱝ ᱟᱭᱩᱢ ᱠᱮᱛᱮ ᱪᱤᱞᱤᱠᱮ ᱯᱮ ᱟᱫᱟ ᱠᱮᱰᱮ ᱤᱱᱟ ᱡᱩᱠᱟ comment ᱠᱮ ᱛᱚᱨᱚ ᱠᱟᱡᱤ ᱞᱤᱝ ᱯᱮ ᱡᱩᱲᱤ ᱠᱚ᱾ ᱢᱟᱨᱮᱱ ᱫᱚ first ᱫᱚ ᱵᱚ ᱟᱭᱩᱢᱮ ᱟᱵᱩ ᱰᱟᱸᱰᱚᱢ star ᱵᱚᱛᱤᱭᱚ ᱛᱤᱠᱤᱱ ᱫᱩᱨᱮᱝ ᱟᱭᱟᱨ ᱛᱮ ᱵᱚ ᱟᱭᱩᱢᱮ ᱨᱮ ᱢᱟᱨᱮᱱ ᱫᱚ ᱡᱩᱲᱤ ᱠᱚ᱾ ᱡᱩᱲᱤ ᱠᱚᱞᱤᱧ ᱟᱭᱩᱢ ᱪᱤᱠᱮᱫ ᱯᱩᱜᱮ ᱟᱵᱩᱭᱟᱜ ᱰᱟᱸᱰᱚᱢ star ᱮᱱᱛᱮ ᱯᱩᱨᱛᱤ star ᱵᱟᱭᱦᱚ ᱫᱟᱫᱟ ᱛᱮᱠᱚᱣᱟᱜ ᱫᱩᱨᱮᱝ ᱠᱚ ᱵᱚ ᱟᱭᱩᱢ ᱠᱮᱫ ᱜᱮ᱾ ᱱᱮᱱ 2023 ᱢᱩᱪᱟᱹᱫ ᱢᱩᱪᱟᱹᱫ ᱨᱮ ᱟᱠᱚ ᱱᱩᱛᱩᱢ ᱠᱚ ᱮᱥᱩ ᱡᱚᱵᱚᱨᱫᱚᱥᱛ ᱠᱚ ᱠᱟᱢᱟᱣ ᱠᱮᱫᱟ ᱟᱸᱰᱚ ᱮᱥᱩ ᱜᱮ ᱡᱚᱵᱚᱨᱫᱚᱥᱛ ᱱᱩᱛᱩᱢ ᱥᱤᱠᱟᱭᱮᱱ ᱜᱮ ᱠᱚ ᱟᱵᱩᱭᱟᱜ ᱰᱟᱸᱰᱚᱢ star ᱯᱩᱨᱛᱤ star ᱮᱱᱛᱮ ᱵᱟᱭᱦᱚ ᱫᱟᱫᱟ ᱛᱮᱠᱚ ᱟᱠᱚᱣᱟᱜ ᱱᱩᱛᱩᱢ ᱯᱩᱨᱮ ᱦᱚᱭ industry ᱨᱮ ᱯᱩᱨᱮ ᱠᱚ ᱫᱮᱠᱚᱞ ᱨᱮᱸᱜᱟ ᱛᱟᱞᱤ ᱜᱮ ᱠᱚ ᱱᱩᱛᱩᱢᱮᱱ ᱱᱩᱛᱩᱢ ᱨᱮᱸᱜᱟᱭᱮᱱ ᱜᱮ ᱟᱵᱩᱭᱟᱜ ᱮᱥᱩ ᱜᱮ ᱵᱟᱹᱲᱤᱭᱮᱱ᱾ ᱱᱮᱱ ᱞᱮᱠᱟ ᱜᱮ ᱦᱚᱭ industry ᱟᱭᱟᱨ ᱛᱮ ᱵᱟᱲᱟᱭ ᱯᱮ ᱫᱟᱫᱟ ᱛᱮᱠᱚ ᱟᱯᱮ᱾ ᱱᱮᱱ ᱞᱮᱠᱟ ᱜᱮ ᱟᱵᱩᱭᱟᱜ ᱦᱚᱭ industry ᱞᱟᱹᱜᱤᱫ ᱮᱥᱩ ᱜᱮ ᱟᱞᱟᱜᱽ ᱛᱮ ᱱᱩᱛᱩᱢ ᱯᱮ ᱵᱟᱭ ᱪᱤᱠᱰᱮ ᱤᱱᱟ ᱢᱮᱱᱛᱮ ᱟᱹᱞᱤᱧ ᱯᱮ ᱛᱮ ᱮᱥᱩ ᱯᱩᱨᱮ ᱤᱠᱤᱨ ᱡᱤᱵᱚᱱ ᱛᱮ ᱵᱤᱛᱤᱭᱮᱢ ᱜᱮ᱾ ᱚᱰᱚ ᱱᱮᱱ ᱞᱮᱠᱟ ᱜᱮ ᱟᱵᱩ ᱦᱚᱭ industry ᱨᱮᱜᱮ ᱟᱨ ᱛᱮ ᱵᱟᱲᱟᱭ ᱯᱮ᱾ ᱟᱞᱮ ᱢᱟᱱ ᱠᱚ ᱢᱮᱱᱟᱜ ᱞᱮ ᱟᱯᱮ ᱢᱟᱱ ᱠᱚ ᱫᱮᱸᱜᱟ ᱞᱟᱹᱜᱤᱫ᱾ ᱱᱮᱱ ᱞᱮᱠᱟ ᱜᱮ ᱫᱮᱸᱜᱟ ᱠᱚ ᱟᱵᱩ ᱡᱩᱲᱤ ᱠᱚ ᱟᱵᱩ ᱦᱚ ᱥᱚᱢᱟᱡᱽ ᱪᱮ ᱦᱚᱭ industry ᱠᱚ ᱵᱚᱦᱩᱛ ᱟᱨ ᱛᱮᱠᱚ ᱵᱟᱲᱟᱭ ᱛᱮᱱᱟ ᱤᱱᱟ ᱢᱮᱱᱛᱮ ᱫᱮᱸᱜᱟ ᱠᱚ ᱟᱵᱩ ᱚᱸᱰᱚᱜ ᱜᱮ ᱮᱥ ᱯᱩᱨᱮ ᱫᱮᱸᱜᱟ ᱠᱮ ᱠᱚ ᱛᱟᱭᱟᱨ ᱛᱮᱜᱮ ᱟᱵᱩ ᱵᱩ ᱨᱟᱠᱟᱵᱮᱱ ᱛᱮ ᱟᱵᱩ ᱠᱚᱥᱤᱥ ᱵᱩ ᱨᱤᱠᱮ ᱛᱮ ᱪᱤᱞᱤ ᱠᱮ ᱪᱤᱱᱟ ᱵᱚᱦᱩᱛ ᱯᱩᱨᱮ ᱵᱩ ᱟᱭᱟᱨ ᱛᱮ ᱵᱟᱲᱟᱣ ᱥᱤᱠᱟ ᱛᱟᱫ ᱜᱮ ᱟᱵᱩ ᱦᱚᱭ industry ᱠᱮ ᱪᱤᱠᱤᱱᱟ ᱪᱤ ᱟᱵᱩ ᱦᱚ ᱠᱚᱣᱟᱜ ᱫᱩᱨᱮᱝ ᱮᱥᱩ ᱜᱮ ᱥᱚᱵᱮᱱ ᱢᱩᱞ ᱨᱮ ᱛᱟᱞᱟ ᱢᱟᱞᱟ ᱠᱚᱨᱮ ᱜᱮ ᱮᱥᱩ ᱡᱚᱵᱚᱨᱫᱚᱥᱛ ᱟᱵᱩ ᱫᱩᱨᱮᱝ ᱠᱚ ᱟᱭᱩᱢ ᱠᱮ ᱛᱮ ᱮᱥᱩ ᱯᱩᱨᱮ ᱠᱚ ᱢᱟᱭᱟᱝ ᱠᱚᱠᱚ ᱦᱮᱞᱚᱭ ᱛᱟᱱ ᱜᱮ ᱚᱸᱰᱚ ᱵᱚ ᱠᱚ ᱯᱩᱨᱮ ᱠᱚ ᱫᱚᱲᱮ ᱫᱚᱲᱮ ᱛᱟᱱ ᱜᱮ ᱟᱵᱩ ᱟᱫᱟᱱ ᱜᱮ ᱟᱵᱩ ᱱᱩᱛᱩᱢᱮᱱ ᱱᱟᱢᱤ ᱫᱟᱢᱤ singer ᱠᱚ ᱟᱵᱩ ᱱᱮᱱ ᱞᱮᱠᱟ ᱜᱮ ᱵᱚᱦᱩᱛ ᱯᱩᱨᱮ ᱟᱭᱟᱨ ᱛᱮᱵᱩ ᱠᱚᱥᱤᱥ ᱵᱩ ᱨᱤᱠᱮᱭᱟ ᱚᱸᱰᱚ ᱫᱩᱠ ᱚᱸᱰᱚ ᱛᱟᱠᱞᱤᱯ ᱠᱚᱫᱚ ᱱᱟᱢᱚᱜ ᱨᱮᱭᱟᱜ ᱟᱵᱩ ᱦᱚᱭ industry ᱞᱟᱹᱜᱤᱫ ᱢᱮᱱᱫᱚ ᱯᱩᱨᱮ ᱵᱩ ᱫᱮᱸᱜᱟ ᱚᱸᱰᱚ ᱠᱚᱥᱤᱥ ᱵᱩ ᱨᱤᱠᱮ ᱛᱮ ᱟᱵᱩ ᱦᱚᱭ industry ᱞᱟᱹᱜᱤᱫ ᱮᱥ ᱯᱩᱨᱮ ᱡᱟ ᱪᱤᱞᱤ ᱠᱮ ᱫᱩᱠ ᱚᱸᱰᱚ ᱛᱟᱠᱞᱤᱯ ᱱᱟᱢᱚᱜ ᱨᱮᱭᱟᱜ ᱠᱚᱥᱤᱥ ᱵᱩ ᱨᱤᱠᱮ ᱛᱮ ᱟᱵᱩ ᱦᱚᱭ industry ᱜᱮ ᱵᱚᱦᱩᱛ ᱟᱭᱟᱨ ᱛᱮ ᱵᱟᱲᱟᱭ ᱛᱮ ᱟᱵᱩ ᱠᱚᱥᱤᱥ ᱵᱩ ᱨᱤᱠᱮ ᱛᱮ᱾ ᱮᱱᱫᱚ ᱡᱩᱲᱤ ᱠᱚ ᱢᱟᱨ ᱡᱚ ᱱᱟ ᱟᱹᱞᱤᱧ ᱪᱤᱢᱤᱱᱮᱝ ᱟᱵᱩ ᱰᱟᱸᱰᱚᱢ star ᱯᱩᱨᱛᱤ star ᱮᱱᱛᱮ ᱵᱟᱭᱦᱚ ᱫᱟᱫᱟ ᱛᱮᱠᱚᱣᱟᱜ ᱫᱩᱨᱮᱝ ᱠᱚᱞᱤᱧ ᱟᱭᱩᱢ ᱪᱤᱠᱮᱫ ᱯᱮᱭᱟ᱾ ᱛᱚ ᱮᱱᱫᱚ ᱮᱱ video ᱠᱚ ᱪᱮ ᱮᱱ ᱫᱩᱨᱮᱝ ᱠᱚ ᱚᱰᱚ ᱢᱤᱥᱮ ᱱᱮᱞ ᱥᱟᱱᱟᱝ ᱢᱮᱱᱟᱜ ᱟᱨ ᱫᱚ ᱟᱯᱮ ᱮᱱ video ᱨᱮᱭᱟᱜ link ᱟᱹᱞᱤᱧᱟᱜ description ᱨᱮᱞᱤᱧ ᱮᱢᱟ ᱠᱟᱫᱟ, ᱮᱱᱮ ᱛᱮ ᱯᱮ ᱱᱮᱞ ᱫᱤᱭᱮ᱾ ᱚᱰᱚ ᱟᱹᱞᱤᱧᱟᱜ ᱠᱟᱡᱤ ᱡᱟᱜᱟᱨ ᱪᱮ ᱟᱹᱞᱤᱧᱟᱜ ᱠᱷᱚᱵᱚᱨ ᱠᱚ ᱯᱮ ᱟᱭᱩᱢ ᱠᱮᱱ ᱞᱟᱹᱜᱤᱫ ᱮᱥᱩ ᱮᱥᱩ ᱵᱤᱛᱤᱭᱮᱢ ᱜᱮ᱾ ᱢᱟᱨᱮᱱ ᱫᱚ ᱡᱩᱲᱤ ᱠᱚ ᱚᱰᱚ ᱢᱤᱥᱮ ᱤᱠᱤᱨ ᱡᱤᱵᱚᱱ ᱛᱮ ᱡᱚᱦᱟᱨ ᱜᱮ ᱠᱟᱡᱤ ᱢᱩᱪᱟᱹᱫ ᱞᱚ ᱛᱮ᱾ ᱫᱤᱥᱚᱢ ᱨᱮ ᱠᱩᱲᱤ ᱠᱚᱣᱟᱜ ᱢᱮᱞᱟ ᱞᱟᱜᱟᱣ ᱠᱟᱱᱟ᱾